ꓠꓬꓲ ꓟꓲ ꓟꓶꓽ ꓘꓶꓽ ꓙꓵꓹ ꓕꓱ ꓟ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓛꓴꓽ ꓙꓳ ꓢꓴ ꓔꓯ ꓧꓪꓸ ꓡꓰ ꓚꓱꓹ ꓓꓽ ꓟ ꓮ ꓡꓲ ꓐꓰ ꓢꓲ ꓧꓪꓸ ꓡꓰˍ ꓥ ꓐꓯˍ ꓟ ꓗꓪ ꓐꓰ ꓙꓻ ꓡꓯꓽ ꓘꓳ ꓓꓴ ꓥꓳ꓿ ꓐꓯ ꓟꓴ ꓫꓬꓹ ꓒ ꓕꓳ ꓶ 7 ꓕꓱ 1 ꓝꓲꓸ ꓗꓪ ꓐꓰ 22 ꓝꓲꓸ ꓗꓪ ꓛꓲ ꓟ ꓟꓸ ꓟꓲ ꓥ ꓡꓳ꓿ ꓕꓯ ꓗꓪ ꓐꓯ ꓟꓴ ꓫꓬꓹ ꓒ 7 ꓕꓱ 1 ꓝꓲꓸ ꓗꓪ ꓐꓰ ꓡꓳꓸ ꓠꓬ ꓕꓯ ꓖꓶ-ꓓꓲ-ꓬꓴˍ ꓐꓰ ꓟ-ꓓꓲ-ꓬ ꓡ ꓞꓳ ꓓꓶꓽ ꓡꓯꓽ ꓘꓳˍ ꓟ ꓢꓰꓼ ꓡꓯꓽ ꓘꓳˍ ꓟ ꓟꓸ ꓟꓲ ꓖꓳ ꓗꓪ ꓐꓳ ꓔ ꓡꓳ꓿ ꓛꓴꓽ ꓙꓳ ꓢꓴ ꓐꓯˍ ꓟ ꓠꓬ ꓟ-ꓓꓲ-ꓬ ꓡ ꓞꓳ ꓔꓯ ꓐꓯ ꓔꓬ ꓥꓳ꓿ ꓖꓳ ꓡꓱ ꓥ ꓟꓲ ꓟ-ꓓꓲ-ꓬ ꓡ ꓞꓳ ꓔꓯ ꓧꓪꓸ ꓡꓰ ꓚꓱꓹ ꓓꓽ ꓟ ꓠꓬꓲꓸ ꓟꓲ ꓣꓳ ꓘꓴ ꓜꓲ ꓞꓳ ꓠꓬ ꓢ-ꓓꓯ ꓔꓯ ꓧꓪꓸ ꓡꓰ ꓚꓱꓹ ꓓꓽ ꓟ ꓬꓲ-ꓩꓴ-ꓢꓳ 6 ꓕꓱ 10 ꓝꓲꓸ ꓗꓪ ꓬꓳ-ꓠ ꓧꓪꓽ ꓙꓳ ꓫꓵꓽ ꓙꓳˍ ꓟ ꓡ ꓞꓳ ꓔꓯ ꓓꓶꓽ ꓡꓯꓽ ꓘꓳˍ ꓟ ꓟꓽ ꓥ꓿ ꓟꓵꓽ ꓪꓴꓽ ꓗꓪ ꓟ ꓪꓴꓸ ꓓꓵ ꓣꓱꓽ ꓢꓴ ꓥꓶˍ ꓟ ꓦ ꓜꓴ ꓔꓯ ꓓꓶꓽ ꓡꓯꓽ ꓘꓳˍ ꓟ ꓥ ꓪ꓿ ꓮꓽ ꓠꓱ ꓢꓴ ꓠꓬ ꓞꓳ ꓤ ꓛꓳꓽ ꓞꓳ ꓤ ꓓꓶꓽ ꓡꓯꓽ ꓘꓳ꓿ ꓮ ꓟꓶ ꓣꓳ ꓠꓬ ꓢ-ꓓꓯ ꓔꓯ ꓓꓶꓽ ꓡꓯꓽ ꓘꓳˍ ꓟ ꓦꓬꓼ ꓠꓬꓲ ꓥ ꓡꓳ꓿ ꓖꓳ ꓡꓱ ꓥ ꓟ ꓑꓶꓸ ꓓꓴ ꓛꓴꓽ ꓙꓳ ꓢꓴ ꓔꓯ ꓧꓪꓸ ꓡꓰ ꓚꓱꓹ ꓡꓳꓸ ꓠꓬ ꓕꓯ ꓦꓲ ꓪꓴꓸ ꓕꓲ ꓘꓶꓽ ꓗꓪ ꓠꓬ ꓠ ꓡꓳꓻˍ ꓟ ꓥ ꓡꓳ꓿ ꓮꓸ ꓓꓲꓽ ꓠ ꓡꓳꓹ ꓡꓯꓽ ꓘꓳ ꓗꓷ ꓟ ꓕꓱ ꓟ ꓣꓳ ꓚꓲˍ ꓥ꓿ ꓐꓯ ꓟꓴ ꓫꓬꓹ ꓒ 7 ꓕꓱ 3 ꓝꓲꓸ ꓗꓪ ꓕꓱ ꓡꓱ ꓐꓳ ꓔ ꓡꓳ꓿ ꓖꓳ ꓡꓱ ꓠꓬꓲ ꓠꓴ ꓟꓯꓼ ꓜꓴ ꓔꓯ ꓟꓯꓼ ꓘꓶꓽ ꓗꓪ ꓢꓰꓼ ꓡꓯꓽ ꓘꓳ ꓟꓽ ꓑꓶꓸ ꓢꓴ ꓙꓳˍ ꓠꓬ ꓖꓶ ꓡꓰ ꓬꓯꓼ ꓪꓽ ꓚꓲ ꓕꓱ ꓟ ꓗꓪ ꓐꓰ ꓡꓽ ꓙꓰ ꓐꓯ ꓖꓶ ꓐꓯˍ ꓡꓳ꓿ ꓖꓳ ꓡꓱ ꓐꓯ ꓗꓷ ꓠꓬ 22000 ꓣꓳ ꓡꓽ ꓙꓰ ꓢꓲ ꓕꓲ ꓟꓶꓽ ꓣꓳˍ ꓡꓰ ꓜꓰꓻ ꓡꓰꓳ꓿ ꓖꓶ-ꓓꓲ-ꓬꓴ ꓟꓯꓼ ꓔꓯ ꓐꓯ ꓖꓶˍ ꓟ ꓠꓬ ꓖꓶ-ꓓꓲ-ꓬꓴ ꓔꓯ ꓮ ꓟꓶ ꓠꓽ ꓠꓲ ꓬꓲ ꓧꓳꓽ ꓢꓴ ꓟ ꓔꓯ ꓐꓯ ꓣꓳ ꓫꓵꓽ ꓥ ꓪ꓿ ꓖꓶ-ꓓꓲ-ꓬꓴ ꓠꓴ ꓟꓯꓼ ꓟꓬꓽ ꓜꓲ ꓡꓰ ꓪ꓿ ꓖꓳ ꓡꓱ ꓥ ꓟ ꓑꓶꓸ ꓓꓴ ꓟꓯꓼ ꓘꓶꓽ ꓗꓪ ꓙꓰ ꓠꓲꓹ ꓟꓽ ꓫꓵ ꓢꓴ ꓙꓰ ꓟꓽ ꓑꓶꓸ ꓙꓴꓻ ꓙꓴꓻ ꓔ ꓢꓴ ꓟ ꓠꓲ ꓡꓽ ꓬꓲ ꓝꓲ ꓐꓯ ꓕꓯ ꓮꓽ ꓙꓵ ꓠꓬ 30000 ꓣꓳ ꓜꓲꓼ ꓡ ꓐꓷ꓿ 30000 ꓣꓳ ꓜꓲꓼ ꓡ ꓟ ꓗꓪ 20000 ꓣꓳ ꓡꓽ ꓬꓲ ꓪ ꓐꓰ ꓐꓳ ꓔ ꓡꓳ꓿ ꓖꓳ ꓡꓱ ꓗꓷ ꓡꓰ ꓕꓯ 10000 ꓣꓳ ꓕꓲ ꓜꓰꓻ ꓡꓰ ꓪ꓿ ꓮ ꓕꓯ ꓖꓳ ꓗꓪ ꓟ-ꓓꓲ-ꓬ ꓛꓴꓽ ꓙꓳ ꓢꓴ ꓟꓯꓼ ꓠꓬ ꓐꓳ ꓡꓳ ꓚꓬ ꓑꓴ ꓜꓴˍ ꓡꓰ ꓥ ꓪ꓿ ꓖꓳ ꓡꓱ ꓥ ꓟꓲ ꓬꓲ ꓪꓽ ꓟꓯꓼ ꓠꓬ 10000 ꓣꓳ ꓕꓲ ꓜꓰꓻ ꓡꓰ ꓥ ꓐꓰ ꓕꓱ ꓡꓱ ꓡꓳꓸ ꓢꓷꓸ ꓡꓰ ꓓꓻ ꓡꓳ꓿ ꓝꓮꓲ ꓖꓳ ꓟ ꓗꓸ ꓠꓯꓸ ꓥ ꓟꓲ 7 ꓕꓱ 6 ꓝꓲꓸ ꓗꓪ ꓕꓱ ꓡꓱ ꓐꓳ ꓔ ꓢꓰꓽ ꓡꓳ꓿ 5 ꓝꓲꓸ ꓚꓳ ꓵ ꓠꓲ ꓟꓯꓼ ꓒ ꓐꓴ ꓔꓯ ꓬꓲꓻ ꓙꓬ ꓡꓳ ꓗꓪ ꓧꓳꓽ ꓛꓲ ꓬꓰ ꓠꓬ ꓖꓶ ꓓꓰ ꓣꓳ ꓔꓯ ꓬꓰ-ꓧꓳ-ꓧꓪ ꓡꓰ ꓡꓯꓼ ꓚꓳꓸ ꓗꓪ ꓬꓲꓻ ꓙꓬ ꓵ ꓓꓳ ꓢꓴ ꓕꓲ ꓖ꓾ ꓛꓲ ꓝꓲꓸ ꓖꓶ ꓢꓲ ꓟꓷꓽ ꓠꓷꓹ ꓡꓰ ꓬꓲꓻ ꓙꓬ ꓛꓲ ꓓꓳ ꓢꓴ ꓕꓲ ꓖ ꓦꓲ ꓔ ꓝꓲ ꓐꓯˍ ꓡꓳ꓿ ꓖꓳ ꓡꓱ ꓬꓰ ꓗꓸ ꓠꓬ ꓡꓯꓼ ꓚꓳꓸ ꓗꓪ ꓐꓰ ꓵ ꓓꓳ ꓢꓴ 300 ꓣꓳˍ ꓡꓰ ꓙꓳ ꓢꓲ ꓠꓱꓸ ꓐꓯꓼ ꓢꓴ ꓠꓽ ꓛꓲ ꓝꓲꓸ ꓖꓶ ꓢꓲ ꓟꓷꓽ ꓠꓷꓹ ꓡꓰ ꓛꓲ ꓓꓳ ꓢꓴˍ ꓡꓰ ꓥ ꓟ ꓡꓳꓸ ꓓꓳ ꓡ ꓡꓳ꓿ ꓧꓳꓽ ꓢꓴ ꓔꓯ ꓐꓯ ꓖꓶˍ ꓟ ꓠꓬ ꓮ ꓟꓶ ꓖꓶ ꓕꓲ ꓟꓶꓽ ꓣꓳ ꓠꓬꓹ ꓢꓲ ꓥ꓿ ꓕꓲ ꓟꓶꓽ ꓣꓳ ꓟ ꓖꓶ ꓟꓬꓽ ꓜꓲ ꓡꓰ ꓪ꓿ ꓮ ꓟꓶ ꓮꓸ ꓙꓬ ꓡꓳ ꓗꓪ ꓧꓳꓽ ꓙꓰ ꓳ ꓢꓲ ꓠꓲ ꓮꓸ ꓙꓬ ꓓꓳ ꓞꓲ ꓐꓯ ꓪ꓿ ꓮꓸ ꓙꓬ ꓓꓳ ꓡ ꓕꓯ ꓠꓬ ꓡꓯꓼ ꓒꓯꓹ ꓗꓪ ꓚꓳ ꓕꓱ ꓡꓱ ꓓꓳꓻ ꓢꓴ ꓟ ꓕꓲ ꓖ ꓔꓬ ꓝꓲ꓿ ꓡ ꓛꓲ ꓙꓳ ꓛꓵꓽ ꓓꓳꓻ ꓢꓴ ꓟ ꓮꓸ ꓠꓽ ꓡꓰ ꓐꓰ ꓡꓶꓽ ꓓꓳꓻ ꓢꓴ ꓟ ꓕꓲ ꓖ ꓔꓬ ꓝꓲ ꓐꓯ ꓕꓯ ꓮꓸ ꓠꓽ ꓡꓰ ꓐꓰ ꓡꓶꓽ ꓓꓳꓻ ꓢꓴ ꓟ ꓠꓬ 700 ꓣꓳ ꓥ ꓐꓷ꓿ ꓡꓯꓼ ꓚꓳꓸ ꓗꓪ ꓚꓳ ꓵ ꓓꓳꓻ ꓢꓴ ꓟ ꓠꓬ 300 ꓣꓳ ꓓꓰꓽ ꓗꓷ ꓡꓰ ꓪ ꓙꓳ꓿ ꓮ ꓟꓶ ꓠꓽ ꓠꓲꓹ ꓓꓻ ꓪ ꓐꓰ ꓕꓱ ꓡꓱ ꓐꓯˍ꓿ ꓗꓷ ꓓꓰ ꓣꓳ ꓕꓲ ꓘꓶꓽ ꓡꓰ ꓟꓽ ꓵ ꓠꓱ꓿ ꓬꓰ-ꓢꓴ ꓟꓯꓼ ꓠꓽ ꓠꓲ ꓬꓲ ꓔꓴ ꓬꓲ ꓟꓶꓽ ꓵ ꓖꓶ ꓵ ꓖꓴ ꓟꓽ ꓓ꓿ ꓢꓯꓹ ꓢꓯꓹ ꓪ ꓪ ꓠꓬꓽ ꓟ ꓗꓪ ꓔꓬ ꓟ ꓗꓪ ꓠꓽ ꓠꓲ 300 ꓣꓳ ꓟ ꓠꓲ ꓠꓽ ꓮ ꓡꓲ ꓢꓲ ꓓꓶꓽ ꓓꓳ ꓐꓰ ꓬꓲ ꓕꓱ ꓡꓱ ꓟꓽ ꓐꓯ꓿ ꓮ ꓡꓲ ꓐꓯ ꓖꓶ ꓪꓴ-ꓢ ꓠꓲ ꓮ ꓡꓲ ꓐꓯ ꓠꓬ ꓖꓳ ꓡꓱ ꓠ ꓡꓳꓹ ꓢꓲ ꓠꓲ ꓬꓲ ꓖꓳ ꓡꓱ ꓠ ꓠꓹ ꓔꓬ ꓥ ꓐꓰ ꓢꓷ ꓪ ꓓꓻ ꓡꓳ꓿ ꓪꓴꓸ ꓗꓪ ꓬꓲ ꓔꓯ ꓛꓳ ꓢꓴ 300 ꓣꓳ ꓟ 7 ꓕꓱ 18 ꓝꓲꓸ 20 ꓝꓲꓸ ꓗꓪ꓾ 7 ꓕꓱ 18 ꓝꓲꓸ 20 ꓝꓲꓸ ꓗꓪ ꓕꓱ ꓡꓱ ꓐꓳ ꓔ꓿ ꓥꓪ ꓠꓴꓽ ꓕꓲ ꓧꓳꓽ ꓟ ꓐꓵ ꓛꓲ ꓟꓵˍ ꓕꓯ ꓠꓴ ꓪꓽˍ ꓟꓲ ꓟꓯꓼ ꓒꓱ ꓚꓳ ꓡꓳ ꓗꓪ ꓐꓵ ꓛꓲ ꓟꓵ ꓢꓲ ꓬꓲꓻ ꓧꓳꓽ ꓧꓪ ꓐꓰ ꓗꓷ ꓓꓰ ꓣꓳ ꓐꓱ ꓶ ꓥꓳ ꓐꓰ ꓘꓴ ꓐꓯˍ ꓡꓳ꓿ ꓗꓷ ꓓꓰ ꓣꓳˍ ꓐꓰ ꓬꓲ ꓔꓯ ꓛꓳ ꓞꓹ ꓟ ꓟꓯꓼ 100 ꓣꓳ ꓠꓬ ꓦꓬꓼ ꓔꓱꓹ ꓫꓵ ꓗꓪ ꓟ-ꓓꓲ-ꓬ ꓦꓴ ꓠꓬꓹ ꓢꓴ ꓡꓶꓸ ꓑ ꓗꓷ ꓟꓶ ꓕꓯ ꓟꓯꓼ ꓒꓱ ꓗꓪ ꓛꓲ ꓬꓰ ꓢꓲ ꓐꓵ ꓛꓲ ꓟꓵ ꓠꓬꓲ ꓬꓲ ꓪꓽ ꓔꓯꓹ ꓔ ꓟ ꓠꓱꓸ ꓐꓬ ꓣꓱꓽ ꓛꓰ ꓗꓷˍ ꓡꓳ꓿ ꓔꓲ ꓗꓪ ꓐꓯ ꓠꓲꓹ ꓫꓸ ꓟ ꓠꓬ ꓧꓳꓽ ꓢꓴ ꓖꓶ ꓪꓴ-ꓢ ꓐꓯ ꓘꓶ ꓔꓯ ꓠ ꓠꓹ꓿ ꓖꓳ ꓕꓯ ꓬꓲ ꓔꓯ ꓛꓳ ꓢꓴ ꓥ ꓟꓲ ꓠ ꓠꓹ꓿ ꓮꓸ ꓫꓵ ꓠ ꓠꓹ ꓔ ꓥ ꓐꓯ ꓕꓽ ꓠꓽ ꓠꓲ ꓮꓸ ꓕꓽ ꓟꓽ ꓔꓯꓹ ꓔ꓾ ꓮꓸ ꓕꓽ ꓔꓯꓹ ꓔ ꓡꓳ ꓐꓰ ꓕꓱ ꓗꓪ ꓖꓶ ꓟꓽ ꓐꓳ ꓔ꓿ ꓟꓵ ꓓꓴ ꓕꓲ ꓗꓸ ꓔꓯꓹ ꓔ ꓙꓳ ꓐꓱ ꓡꓱꓸ꓾ ꓐꓱ ꓡꓱꓸ ꓕꓲ ꓗꓸ ꓔꓯꓹ ꓔ꓿ ꓥ ꓠꓬ ꓐꓵ ꓛꓲ꓾ ꓥ ꓠꓬ ꓐꓽ ꓡ꓿ ꓪꓴꓸ ꓛꓲ ꓟ ꓕꓲ ꓗꓸ ꓔꓯꓹ ꓔ ꓥ ꓙꓳ꓿ ꓕꓲ ꓛꓱꓽ ꓟ ꓗꓪ ꓠꓽ ꓠꓲ ꓐꓱ ꓡꓱꓸ ꓕꓲ ꓗꓸ ꓔꓯꓹ꓾ ꓕꓲ ꓛꓱꓽ ꓟ ꓗꓪ ꓠꓲ ꓠꓱꓸ ꓡꓯꓼ ꓐꓰ ꓕꓲ ꓟ ꓔꓯꓹ ꓔ ꓢꓲ ꓠꓲ ꓠꓱꓸ ꓡꓯꓼ ꓐꓰ ꓕꓱ ꓟ ꓗꓪ ꓬꓲ ꓘꓴꓽ ꓗꓪ ꓮꓸ ꓔꓳꓸ ꓗꓷ ꓦꓴ ꓬꓲ ꓪꓴꓸ ꓢꓲ ꓕꓱ ꓡꓰ ꓟꓽ ꓟꓳꓻ ꓔꓳꓸ ꓟ ꓟꓽ ꓟꓳꓻ ꓠ ꓪꓴꓸ ꓡꓰ ꓠꓱꓸ ꓡꓯꓼ ꓐꓰ ꓘꓶꓽ ꓗꓪ ꓡꓴꓽ ꓦꓴ ꓫꓵꓽ ꓪꓴꓸ ꓡꓰ ꓔꓯꓼ ꓔꓯꓼ ꓔ ꓐꓷˍ꓿ ꓠꓱꓸ ꓡꓯꓼ ꓐꓰ ꓕꓲ ꓢꓶꓽ ꓐꓵ ꓛꓲ ꓕꓲ ꓗꓸ ꓮꓸ ꓔꓳꓸ ꓕꓲ ꓧꓶꓹ ꓕꓱ ꓢ ꓫꓵꓽ ꓟꓽ ꓔꓯꓼ ꓢꓲ ꓠꓲ ꓟ-ꓓꓲ-ꯌ ꓟꓯꓼ ꓜꓳ ꓔꓯ ꓓꓶꓽ ꓬꓰ ꓠꓹ ꓟ ꓬꓰ ꓡꓯ ꓐꓰ ꓐꓯ ꓕꓯ ꓮ ꓠꓯ ꓗꓷ ꓓꓰ ꓣꓳ ꓟꓯꓼ ꓢꓲꓽ ꓒ ꓓꓽ ꓟꓳ꓿ ꓕꓱ ꓟ ꓠꓲ ꓠꓱꓸ ꓡꓯꓼ ꓐꓰ ꓟ ꓠꓲ ꓬꓳꓸ ꓓꓵ ꓗꓪ ꓡꓳ ꓓꓴ ꓥ ꓡ꓾ ꓡꓳ ꓟꓽ ꓠ ꓡꓯ꓿ ꓮꓸ ꓔꓳꓸ ꓟ ꓠꓲ ꓛꓴ ꓓꓴ ꓥ ꓡ꓾ ꓛꓴ ꓟꓽ ꓠ ꓡꓯ꓿ ꓐꓵ ꓛꓲ ꓟꓵ ꓕꓽ ꓫꓵꓻ ꓫꓵꓻ ꓟꓽ ꓙꓰ꓿ ꓖꓳ ꓡꓱ ꓠꓬꓲ ꓕꓱ ꓡꓱ ꓠꓽ ꓬꓰ ꓟꓽ ꓠ ꓐ ꓣꓳ ꓛꓳꓽ ꓙꓳ ꓢꓴ ꓔꓯ ꓧꓪꓸ ꓡꓰ ꓟꓽ ꓓ ꓡꓯ꓿ ꓮꓸ ꓕꓽ ꓟꓽ ꓙꓳ ꓐꓽ ꓥꓶ ꓟꓽ ꓙꓳ ꓮꓸ ꓫꓵ ꓗꓪ ꓙꓳ ꓓꓶꓽ ꓕꓲ ꓘꓶꓽ ꓡꓰ ꓟꓽ ꓠ ꓠꓬ ꓗꓷ ꓓꓰ ꓣꓳ ꓠꓲ ꓮ ꓡꓲ ꓐꓯ ꓠꓬ ꓡꓰ ꓬꓲ ꓟꓯꓼ ꓤ ꓬꓲ ꓔꓯ ꓛꓳ ꓢꓴ ꓢ ꓦ ꓣꓳ ꓟ ꓥ ꓟꓲ ꓵ ꓠꓱ ꓕꓲ ꓘꓶꓽ ꓡꓰ ꓟꓽ ꓐꓯ ꓬꓲ ꓖꓳ ꓡꓱ ꓠ ꓠꓹ ꓢꓲ ꓠꓲ ꓟꓽ ꓪꓴꓻ ꓪꓴꓸ ꓡꓰ ꓠ ꓡꓳꓹ ꓡꓯꓽ ꓘꓳ ꓟ ꓑꓶꓸ ꓓꓴ ꓪꓴ-ꓢ ꓠꓬ ꓛꓳꓽ ꓙꓳ ꓢꓴ ꓔꓯ ꓧꓪꓸ ꓡꓰ ꓝꓲˍ ꓟ ꓕꓱ ꓟ ꓪꓴꓸ ꓠꓬꓲ ꓥ ꓐꓷ ꓐꓰ ꓢꓷ ꓪ ꓓꓻ ꓡꓳ꓿ ꓠꓬꓲꓸ ꓟꓲ ꓕꓲ ꓣꓳ ꓛꓳꓽ ꓕꓲ ꓣꓳ ꓠ ꓡꓳꓹ ꓡꓯꓽ ꓘꓳ ꓟ ꓕꓱ ꓟ ꓠꓽ ꓪꓴ-ꓢ ꓡꓰ ꓠꓲꓹ ꓒꓴ ꓬꓳ-ꓦ 17 ꓕꓱ 3 ꓝꓲꓸ ꓗꓪ ꓡꓳꓸ ꓠꓬ ꓕꓯ ꓢꓲꓽ ꓫꓬ ꓟ ꓐꓹ ꓐꓽꓳ꓾ ꓣꓳ ꓕꓲ ꓟ ꓡꓰ ꓥ ꓟ ꓡꓰ ꓐꓰ ꓠꓴ ꓥꓪ ꓔꓯ ꓖꓶ ꓡ ꓢꓴˍ ꓟꓲ ꓕꓲ ꓟ ꓡꓰ ꓒꓬꓱꓼ ꓡ ꓠꓹ ꓟ ꓠꓴ ꓡꓰ ꓬꓰ ꓙ ꓡꓯ ꓐꓯꓳ꓿ ꓕꓲ ꓟ ꓐꓯˍ ꓟ ꓠꓬ ꓠꓴ ꓔꓯ ꓡꓰ ꓥ ꓠ ꓠꓹ꓾ ꓥ ꓔꓯ ꓡꓰ ꓠꓴ ꓠ ꓠꓹ ꓢꓲ ꓕꓲ ꓟ ꓕꓲ ꓧꓶꓹ ꓮ ꓟꓬ ꓬꓲ ꓔꓴ ꓬꓲ ꓟꓶꓽ ꓥ ꓟꓲ ꓕꓲ ꓟ ꓠꓲꓹ ꓟ ꓕꓲ ꓢꓶꓽ ꓕꓱ ꓡꓱ ꓪꓽ ꓡꓯꓽ ꓘꓳˍ ꓟ ꓗꓪ ꓐꓰ ꓢꓲ ꓡꓰ ꓢ-ꓓꓯ ꓔꓯ ꓧꓪꓸ ꓡꓰ ꓚꓱꓹ ꓥ ꓐꓷ꓿ ꓧꓳꓽ ꓢꓴ ꓪꓴ-ꓢ ꓔꓯ ꓠ ꓠꓹ ꓛꓳ ꓢꓴ ꓥ ꓟꓲ ꓬꓲ ꓧꓳꓽ ꓢꓴ ꓔꓯ ꓠ ꓠꓹ ꓕꓽ ꓮ ꓡꓲ ꓥ ꓟꓲ ꓛꓳꓽ ꓙꓳ ꓢꓴ ꓢ-ꓓꓯ ꓔꓯ ꓧꓪꓸ ꓡꓰ ꓚꓱꓹ ꓒꓬꓱꓼ ꓡ ꓐꓷ ꓐꓰ ꓬꓲ ꓪꓴꓸ ꓕꓲ ꓘꓶꓽ ꓕꓲ ꓗꓪ ꓥꓳ꓿ ꓠꓬꓲ ꓘꓶꓽ ꓕꓲ ꓘꓶꓽ ꓛꓳꓽ ꓙꓳ ꓢꓴ ꓔꓯ ꓧꓪꓸ ꓡꓰ ꓚꓱꓹ ꓠꓬ ꓠꓱꓸ ꓐꓬ ꓲ ꓛꓱꓼ ꓩꓴ ꓠ ꓗꓹ ꓐꓯ ꓟꓴ ꓫꓬꓹ ꓒ 7 ꓕꓱ 19 ꓝꓲꓸ ꓗꓪ ꓖꓶ ꓓꓰ ꓣꓳˍ ꓐꓰ ꓬꓲ ꓔꓯ ꓛꓳ ꓞꓹ ꓟ ꓟꓯꓼ ꓕꓲ ꓦꓬꓼ ꓣꓳ ꓠꓬ ꓦꓬꓼ ꓔꓱꓹ ꓫꓵ ꓗꓪ ꓟ-ꓓꓲ-ꯌ ꓦꓴ ꓠꓬꓹ ꓢꓴ ꓡꓶꓸ ꓑ ꓗꓷ ꓟꓶ ꓕꓯ ꓟꓯꓼ ꓒꓱ ꓗꓪ ꓛꓲ ꓬꓰ ꓢꓲ ꓐꓵ ꓛꓲ ꓟꓵ ꓠꓬꓲ ꓬꓲ ꓪꓽ ꓔꓯꓹ ꓔ ꓟ ꓠꓱꓸ ꓐꓬ ꓲ ꓛꓱꓼ ꓩ ꓡꓳ꓿ ꓠꓱꓸ ꓐꓬ ꓲ ꓛꓱꓼ ꓩ ꓡꓳ ꓐꓯˍ ꓟ ꓠꓬ ꓠꓱꓸ ꓡꓯꓼ ꓐꓰ ꓠꓱꓸ ꓦꓱꓽ ꓗꓪ ꓐꓰ ꓒꓵꓽˍ ꓟ ꓮꓸ ꓡꓴꓽ ꓡꓴꓸ ꓜꓴˍ ꓐꓰ ꓡꓳꓸ ꓡꓳꓸ ꓔ ꓟ ꓲ ꓧꓶꓽ ꓩꓴ ꓡ ꓕꓽ ꓠꓽ ꓠꓲ ꓪꓴꓸ ꓟ ꓲ ꓩꓴ ꓡ ꓕꓯ ꓠꓬ ꓮꓸ ꓔꓳꓸ ꓟ ꓔꓯ ꓖꓳ ꓟ ꓠꓲ ꓞꓳꓸ ꓦ ꓟ ꓑꓶꓸ ꓓꓴ ꓮꓸ ꓔꓳꓸ ꓟ ꓡꓯꓸ ꓡ ꓓꓴ ꓟ ꓥ ꓪ꓿ ꓠꓱꓸ ꓐꓬ ꓲ ꓛꓱꓼ ꓩꓴ ꓡ ꓕꓯ ꓮꓸ ꓔꓳꓸ ꓙꓳ ꓙꓳ ꓢ ꓦꓬꓼ ꓟꓽ ꓟ ꓮꓸ ꓔꓳꓸ ꓓꓰ ꓚꓳ ꓡꓳ ꓡꓳ ꓗꓪ ꓖꓳ ꓗꓪ ꓡꓰ ꓮꓸ ꓔꓳꓸ ꓓꓰ ꓠꓬꓲ ꓗꓪ ꓡꓰ ꓮꓸ ꓔꓳꓸ ꓓꓰ ꓢ ꓗꓴ ꓟ ꓗꓪ ꓮꓸ ꓔꓳꓸ ꓙꓳ ꓙꓳ ꓓꓳ ꓡ ꓪ ꓐꓰ ꓢꓷ ꓪ ꓓꓻ ꓡꓳ꓿ ꓥ ꓪ ꓕꓱ ꓟ ꓠꓬ ꓠꓱꓸ ꓐꓬ ꓲ ꓛꓱꓼ ꓩ ꓟ ꓠꓬ ꓚꓲ ꓛꓬ ꓠꓲꓹ ꓡꓶꓽ ꓚꓲ ꓛꓬ ꓠꓲꓹ ꓡꓶꓽ ꓫꓵꓽ ꓝꓲ ꓠꓽ ꓔ꓿ ꓖ-ꓡ-ꓕꓲ-ꓬ ꓕꓳ ꓶ 2 ꓕꓱ 20 ꓝꓲ ꓗꓪ ꓡꓳꓸ ꓠꓬ ꓕꓯ ꓒꓳ-ꓡꓳ ꓡꓰ ꓕꓱ ꓡꓱ ꓐꓯˍ ꓡꓳ꓿ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ꓿ ꓒꓳ-ꓡꓳ ꓠꓯꓸꓼ ꓗꓪ ꓢꓯꓸ ꓔꓬ ꓟ ꓠꓬ ꓬꓰ-ꓢꓴ ꓥ ꓡꓳ꓿ ꓠꓬꓲꓸ ꓟꓲ ꓠꓴꓽˍ ꓐꓰ ꓥꓪ ꓠꓯꓸꓼ ꓗꓪ ꓢꓯꓸ ꓔꓬ ꓟ ꓥ ꓟꓲ ꓬꓰ-ꓢꓴ ꓢꓯꓸ ꓔꓬ ꓠ ꓔ꓿ ꓠꓱꓸ ꓡꓯꓼ ꓐꓰ ꓐꓶꓽ ꓘꓰꓼ ꓟ ꓮꓽ ꓙꓵ ꓧꓶꓽ ꓔꓲꓸ ꓘꓶꓽ ꓢꓲ ꓡꓳ ꓩꓴ ꓠ ꓔ꓿ ꓠꓱꓸ ꓐꓬ ꓕꓱ ꓟ ꓠꓬ ꓔꓲꓸ ꓐꓶꓽ ꓕꓽ ꓗꓪ ꓐꓶꓽ ꓟ ꓖꓳ ꓗꓪ ꓡꓳ ꓦꓲ ꓕꓱ ꓡꓱ ꓬꓰ ꓠ ꓔ ꓓꓴ ꓟ ꓥꓳ꓿ ꓠꓬꓲꓸ ꓟꓲ ꓣꓳ ꓫꓱꓹ ꓣꓳ ꓡꓰ ꓡ ꓞꓳ ꓡꓱ ꓫꓱꓹ ꓚꓲ ꓛꓬ ꓠꓲꓹ ꓫꓵˍ ꓟ ꓚꓲ ꓛꓬ ꓧꓪꓽ ꓠꓲꓹ ꓡꓶꓽ ꓫꓱꓹ ꓕꓱ ꓟ ꓡꓳ ꓩꓴ ꓠ ꓔ꓿ ꓪꓴꓸ ꓕꓽ ꓠꓬ ꓢ-ꓓꓯ ꓕꓯ ꓧꓪꓸ ꓡꓰ ꓚꓱꓹ ꓥ ꓐꓷˍ ꓮꓸ ꓔꓳꓸ ꓡꓯꓸ ꓡ ꓕꓽ ꓢꓲ ꓠꓲ ꓮꓸ ꓔꓳꓸ ꓡꓯꓸ ꓡ ꓝꓲ ꓠꓽ ꓔ꓿ ꓮꓸ ꓔꓳꓸ ꓠꓬ ꓪꓴ-ꓢ ꓐꓯ ꓘꓶ ꓟꓴꓽ ꓖꓪ ꓕꓳ ꓶ 119 ꓕꓱ 105 ꓝꓲꓸ ꓗꓪ ꓪꓴ-ꓢ ꓐꓯ ꓘꓶ ꓠꓬ ꓮꓸ ꓔꓳꓸ ꓥ ꓢꓲ ꓥꓪ ꓙ ꓖꓴ ꓗꓪ ꓡꓯꓸ ꓖꓶ ꓠꓹ ꓟ ꓠꓬꓲ ꓟꓳꓻ ꓓꓴ ꓥ ꓪ ꓐꓰ ꓓ-ꓪꓵ ꓡꓰ ꓐꓯˍ ꓟ ꓡꓰ ꓐꓰ ꓠꓱꓸ ꓡꓯꓼ ꓐꓰ ꓐꓶꓽ ꓘꓰꓼ ꓟ ꓲ ꓩꓴ ꓕꓽ ꓢꓲ ꓮꓸ ꓔꓳꓸ ꓟ ꓡꓯꓸ ꓡ꓿ ꓠꓬꓲꓸ ꓟꓲ ꓣꓳ ꓫꓱꓹ ꓟ ꓙꓵꓽ ꓟ ꓠꓬ ꓚꓲ ꓛꓬ ꓠꓲꓹ ꓡꓶꓽ ꓫꓱꓹ ꓚꓲ ꓛꓬ ꓠꓲꓹ ꓫꓵˍ ꓟ ꓧꓪꓽ ꓠꓲꓹ ꓡꓶꓽ ꓮꓽ ꓙꓵ ꓟ ꓫꓵꓻ ꓕꓯꓽ ꓢꓲ ꓠꓲ ꓦꓻ ꓗꓪ ꓟ ꓪꓴ-ꓢ ꓬꓲ ꓠꓲꓹ ꓡꓶꓽ ꓟ ꓢꓯꓸ ꓡ ꓓꓻ꓿ ꓖꓳ ꓕꓯ ꓪꓴ-ꓢ ꓬꓲ ꓐꓯ ꓘꓶꓽ ꓣꓳ ꓠꓯꓸꓼ ꓗꓪ ꓓꓵꓽ ꓡ ꓢꓲ ꓪꓴ-ꓢ ꓐꓯ ꓘꓶꓽ ꓠꓬ ꓮꓸ ꓔꓳꓸ ꓡꓰ ꓐꓰ ꓥ ꓢꓲ ꓠꓲ ꓢ-ꓓꓯ ꓕꓯ ꓧꓪꓸ ꓡꓰˍ ꓟ ꓠꓬ ꓠꓱꓸ ꓐꓯ ꓲ ꓛꓱꓼ ꓩꓴˍ ꓟ ꓗꓪ ꓐꓰ ꓥ ꓐꓷ ꓐꓰ ꓢꓷ ꓪ ꓓꓻˍ ꓡꓳ꓿ ꓖꓳ ꓠꓬꓲ ꓮ ꓡꓲ ꓕꓲ ꓣꓳ ꓥ ꓟꓲ ꓚꓲ ꓛꓬ ꓧꓪꓽ ꓠꓲꓹ ꓡꓶꓽ ꓟ ꓔꓯ ꓠꓬ ꓪꓴ-ꓢ ꓟꓽ ꓠꓲꓹ ꓒꓴ꓿ ꓮ ꓡꓲ ꓡꓰ ꓥ ꓡꓰ ꓥ ꓬꓲ ꓟꓶ ꓓꓴꓽ ꓟ ꓗꓪ ꓢꓲ ꓟꓶ ꓓꓴꓽ ꓟ ꓗꓪ ꓚꓳ ꓬꓲ ꓡꓯꓼ ꓐꓵ ꓐꓵ ꓡ ꓥ ꓟꓲ ꓑꓽ ꓡꓳ ꓩꓴ꓾ ꓬꓲ ꓢꓷꓸ ꓢꓷꓸ ꓡ ꓥ ꓟꓲ ꓞꓲꓼ ꓡꓳ ꓩꓴ꓿ ꓕꓱ ꓡꓱ ꓬꓰ ꓠ ꓔ ꓧꓪꓽ ꓠꓲꓹ ꓡꓶꓽ ꓕꓱ ꓟ ꓠꓯꓸꓼ ꓗꓪ ꓣꓳ ꓧꓪꓽ ꓖꓳ ꓓꓱ ꓙꓳˍ ꓕ ꓑꓳꓸ ꓠꓬ ꓬ-ꓗꓴ 1 ꓕꓱ 15 ꓝꓲꓸ ꓗꓪ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱ ꓓꓳ ꓡ꓿ ꓖꓳ ꓡꓱ ꓠꓬꓲ ꓬꓲ ꓚꓰ ꓟ ꓠꓽ ꓬꓲ ꓖꓳ ꓡꓱ ꓔꓲ ꓙꓳˍ ꓢꓲ ꓧꓪꓽ ꓖꓳ ꓓꓱ ꓢꓯꓸ ꓔꓬ ꓕ ꓑꓳꓸ ꓧꓪꓽ ꓠꓲꓹ ꓡꓶꓽ ꓬꓲ ꓚꓰ ꓟ ꓙꓳˍ꓿ ꓖꓳ ꓡꓱ ꓥ ꓟꓲ ꓖꓳ ꓟ ꓔꓯ ꓟꓽ ꓪꓴꓽ ꓡ ꓠꓹ ꓟ ꓕꓲ ꓠꓬꓲ ꓡꓰ ꓕꓲ ꓠꓬꓲ ꓟ-ꓘꓳ 8 ꓕꓱ 34 ꓝꓲꓸ ꓗꓪ ꓡꓳꓸ ꓠꓬ ꓕꓯ ꓮꓽ ꓟ ꓥꓪ ꓗꓸ ꓠꓯꓸ ꓛꓳ ꓠꓲꓹ ꓫꓵˍ ꓠꓬ ꓬꓲ ꓚꓲ ꓛꓬ ꓡꓯꓼ ꓐꓳ ꓔꓶꓸ ꓓꓴ ꓑꓱꓸ ꓔ ꓢꓲ ꓥꓪ ꓗꓸ ꓠꓯꓸ ꓛꓳ ꓡꓯ ꓐꓯꓳ꓿ ꓡꓯꓼ ꓐꓳ ꓔꓶꓸ ꓓꓴ ꓮꓸ ꓫꓵ ꓪꓴꓸ ꓠꓬꓲ ꓕꓲ ꓠꓬꓲ ꓕꓲ ꓠꓬꓲ ꓑꓱꓸ꓿ ꓧꓪꓽ ꓠꓲꓹ ꓡꓶꓽ ꓟ ꓓꓵꓽ ꓙ ꓡ ꓕꓽ ꓮ ꓕꓱ ꓟ ꓥꓪ ꓟꓽ ꓠꓲꓹ ꓫꓸ ꓪꓴ-ꓢ ꓬꓲꓻ ꓙ ꓡꓯ ꓐꓯ ꓠꓴ ꓟ ꓚꓲ ꓛꓬ ꓧꓪꓽ ꓠꓲꓹ ꓡꓶꓽ ꓟ ꓔꓯ ꓕꓯꓼ ꓠꓹ ꓟ ꓐꓱ ꓶ ꓢꓰꓼ ꓠꓹ ꓟ ꓐꓱ ꓶ ꓡꓯꓼ ꓐꓳ ꓔꓶꓸ ꓓꓴ ꓑꓱꓸ ꓢꓲ ꓗꓸ ꓠꓯꓸ ꓖꓼ ꓟ ꓥ ꓪ꓿ ꓢ ꓘꓶꓻ ꓕꓲ ꓘꓶ ꓛꓳꓽ ꓙꓳ ꓢꓴ ꓔꓯ ꓧꓪꓸ ꓡꓰ ꓚꓱꓹ ꓢ ꓟ ꓕꓲ ꓟ ꓠꓬ ꓮꓸ ꓔꓳꓸ ꓡꓯꓸ ꓡ ꓟ ꓗꓪ ꓐꓰ ꓥ ꓡꓳ꓿ ꓐꓯ ꓟꓴ ꓫꓬꓹ ꓒ 7 ꓕꓱ 20 ꓝꓲ ꓗꓪ ꓠꓱꓸ ꓐꓯꓼ ꓠꓬꓲꓽ ꓜꓴꓻ ꓟ ꓟꓲ ꓖꓳ ꓡꓱ ꓬꓰ ꓢꓲ ꓡꓯꓼ ꓶꓸ ꓗꓪ ꓠꓬ ꓮꓸ ꓔꓳꓸ ꓧꓶꓹ ꓔꓯꓹ ꓔ ꓢꓲ ꓡꓯꓼ ꓙ ꓗꓪ ꓠꓬ ꓐꓵꓻ ꓛꓲ ꓔꓯꓹ ꓔ ꓢꓲ ꓠꓬꓲ ꓬꓲꓻ ꓧꓳꓽ ꓧꓪꓽˍ ꓐꓰ ꓖꓶ ꓓꓰ ꓣꓳ ꓮꓸ ꓕꓽ ꓪꓴꓻ ꓒꓲꓹ ꓘꓴꓻˍ ꓡꓳ꓿ ꓬꓲ ꓪꓽ ꓢ ꓜꓴꓻ ꓟ ꓡꓰ ꓮꓽ ꓟ ꓔꓬ ꓖꓴ ꓗꓪ ꓮꓽ ꓟ ꓦꓰꓼ ꓔ ꓢꓲ ꓘꓴꓻ ꓗꓷˍ ꓠꓬ ꓟ-ꓓꓲ-ꓬ ꓟꓯꓼ ꓮꓽ ꓙꓵ ꓢꓯꓼ ꓓꓽ ꓟ ꓡꓰ ꓘꓴ ꓠꓬꓲ ꓐꓰ ꓛꓰꓹ ꓙꓽ ꓡꓳ꓿ ꓬꓲ ꓪꓽ ꓥ ꓟꓲ ꓘꓴ ꓟ-ꓓꓲ-ꓬ ꓢꓴˍ ꓟꓲ ꓘꓴ ꓢꓲ ꓠꓲ ꓬꓲ ꓢꓴ ꓬꓲ ꓢꓰꓼ ꓡꓯꓽ ꓘꓳ ꓛꓰꓹ ꓙꓰ ꓔꓷꓹ ꓠꓬꓹ ꓟꓶ ꓟꓽ ꓟꓶ ꓗꓷ ꓡꓰ ꓓꓴ ꓟ ꓥ ꓪ꓿ ꓮꓸ ꓔꓳꓸ ꓡꓯꓸ ꓢꓯꓼ ꓗꓪ ꓐꓰ ꓚꓳ ꓡꓳ ꓡꓳ ꓗꓪ ꓮꓸ ꓔꓳꓸ ꓡꓰ ꓡꓯꓸ ꓡ ꓕꓯ ꓟ-ꓓꓲ-ꓬ ꓢꓴ ꓥ ꓟꓲ ꓧꓪꓸ ꓛꓲꓽ ꓧꓪꓸ ꓟꓽ ꓛꓲꓽ ꓗꓷ ꓡꓰ ꓢꓲ ꓠꓲ ꓢꓰꓼ ꓡꓯꓽ ꓘꓳ ꓢꓴ ꓢꓰꓼ ꓡꓯꓽ ꓘꓳ ꓛꓰꓹ ꓢꓴ ꓛꓰꓹ ꓗꓷ ꓡꓰ ꓓꓴ ꓟ ꓣꓳ ꓢꓷꓹ ꓓꓴ ꓟ ꓥ ꓪ꓿ ꓖꓳ ꓟ ꓡꓰ ꓐꓰ ꓠꓬꓲꓸ ꓟꓲ ꓣꓳ ꓥ ꓟꓲ ꓪꓴ-ꓢ ꓐꓯ ꓘꓶ ꓠꓬ ꓮꓸ ꓔꓳꓸ ꓥꓳ꓿ ꓪꓴ-ꓢ ꓐꓯ ꓘꓶ ꓠꓬ ꓮꓸ ꓔꓳꓸ ꓡꓰ ꓐꓰ ꓡꓯꓸ ꓓꓴ ꓥꓳ꓿ ꓟꓴꓽ ꓖꓪ ꓕꓳ ꓶ 119 ꓕꓱ 105 ꓝꓲꓸ ꓗꓪ ꓐꓯˍ ꓟ ꓡꓰ ꓐꓰ ꓠꓴ ꓐꓯ ꓘꓶ ꓠꓬ ꓥꓪ ꓛꓲ ꓒꓯꓹ ꓐꓱ ꓶ ꓟꓬ ꓡꓴ ꓥ ꓢꓲ ꓥꓪ ꓙ ꓖꓴ ꓗꓪ ꓟ ꓠꓬꓲ ꓟꓳꓻ ꓓꓴ ꓥꓳ꓿ ꓮꓸ ꓫꓵ ꓗꓪ ꓛꓲ ꓥ ꓟꓲ ꓠꓯ ꓞꓲꓹ ꓟ ꓗꓪ ꓛꓲ ꓥ ꓟꓲ ꓪꓴ-ꓢ ꓐꓯ ꓘꓶ ꓣꓳ ꓠꓲꓹ ꓟ ꓗꓪ ꓙꓳˍ ꓟ ꓢꓯꓼ ꓟꓬ ꓝꓸ ꓟ ꓶꓼ ꓓꓳ ꓫꓱꓹ ꓓꓳ ꓙꓲ-ꓢꓴ ꓬꓰ-ꓢꓴ ꓟꓸ ꓟꓲ ꓕꓱ ꓟ ꓮꓸ ꓗꓪ ꓛꓲ ꓥ ꓟꓲ ꓕꓱ ꓡꓱ ꓡꓯꓸ ꓡ ꓠꓹ ꓟ ꓐꓱ ꓟ ꓡꓯꓸ ꓡ ꓠꓹ ꓟ ꓡꓯꓸ ꓢꓯꓼ ꓙꓳ ꓝꓲ ꓐꓰ ꓢꓯꓼ ꓖꓶ ꓠꓲꓹ ꓫꓸ ꓡꓳ꓿ ꓐꓶꓽ ꓟꓬ ꓛꓲ ꓥ ꓟꓲ ꓟꓽ ꓦ ꓡꓱ ꓢꓴ ꓔꓬ ꓗꓪ ꓛꓲ ꓥ ꓟꓲ ꓬꓲ ꓡꓯꓸ ꓢꓯꓼ ꓕꓱ ꓟ ꓕꓽ ꓠꓯ ꓞꓲꓹ ꓡꓰ ꓝꓲ ꓪꓴ-ꓢ ꓤ ꓠꓱ ꓐꓴ ꓮ ꓠꓱ ꓗꓪ ꓟ ꓡ ꓞꓳ ꓔꓯ ꓡꓳꓸ ꓠꓬ ꓕꓯ 2 ꓪ ꓔꓲ 5 ꓕꓱ 23 ꓝꓲꓸ ꓗꓪ ꓫꓲ-ꓡꓲ-ꓬ ꓟꓵꓽ ꓗꓪ ꓤ ꓟꓶ ꓤ ꓕꓲ ꓣꓳ ꓣꓱꓽ ꓙ ꓟ ꓬꓲ ꓔꓬ ꓪ꓿ ꓪꓴ-ꓢ ꓬꓲ ꓠꓬꓲ ꓟꓳꓻ ꓓꓴ ꓠꓬ ꓪꓴꓸ ꓗꓪ ꓡꓯꓸ ꓖꓶ ꓔꓬ ꓟꓯꓼ ꓢꓲ ꓒꓽ ꓓꓽ ꓟ ꓠꓲ ꓬꓰ ꓟꓶ ꓦꓲ ꓗꓪ ꓔꓬ ꓥ ꓟꓲ ꓥꓪ ꓠꓴꓽ ꓪꓴ-ꓢ ꓬꓲꓻ ꓧꓪꓽ ꓧꓪꓽ ꓠꓬ ꓪꓽ ꓠꓬꓲˍ ꓡꓳ꓿ ꓔ ꓟꓽ ꓩꓴꓸ ꓔꓯˍ ꓟꓲ ꓓꓻ ꓡꓰ ꓝꓲ ꓐ ꓡ ꓡꓳ ꓐꓰ ꓪꓴ-ꓢ ꓪꓽ ꓠꓬꓲˍ ꓟ ꓟꓬꓱ ꓓꓳꓽ ꓐꓯ ꓒꓬꓱ ꓔꓬ ꓡꓳ꓿ ꓖꓳ ꓡꓱ ꓠꓬꓲ ꓖꓳ ꓕꓲ ꓠꓬꓲ ꓗꓪ ꓐꓰ ꓠꓲ ꓬꓰ ꓟꓶ ꓓꓻ ꓡꓰ ꓢꓲ ꓠꓲ ꓬꓲ ꓥ ꓟꓲ ꓪꓴ-ꓢ ꓤ ꓠꓱ ꓒꓬꓱꓼ ꓡꓳ꓿ ꓮꓽ ꓢꓳ ꓤ ꓟꓶ ꓤ ꓖꓳ ꓟ ꓦꓲ ꓘꓴꓽ ꓗꓪ ꓟꓲꓽ ꓣꓱꓽ ꓢꓴ ꓕꓱ ꓟ ꓮꓸ ꓔꓳ ꓡꓯꓸ ꓢꓯꓼ ꓗꓪ ꓐꓰ ꓫꓵꓻ ꓡꓰ ꓬꓰ ꓟꓵꓽ ꓟꓽ ꓦ ꓡꓱ ꓟꓵꓽ ꓗꓪ ꓡꓯꓸ ꓖꓰ ꓢꓲ ꓠꓲ ꓬꓰ ꓟꓶ ꓕꓲ ꓦꓲ ꓦ ꓡꓱ ꓡ ꓟ ꓕꓱ ꓟ ꓪꓴꓸ ꓠꓬꓲ ꓥ ꓪ꓿ ꓮꓽ ꓠꓱ ꓬꓲ-ꓙꓲ ꓟꓵꓽ ꓗꓪ ꓚꓳ ꓑꓸ ꓪꓴꓽ ꓙꓽ ꓗꓷ ꓟ ꓬꓳ-ꓢꓷ ꓬꓲ ꓚꓰꓹ ꓪꓴꓸ 39 ꓕꓱ ꓠꓯꓸꓼ ꓗꓪ ꓡꓳꓸ ꓠꓬ ꓕꓯ ꓬꓳ-ꓢꓷ ꓠꓯꓸꓼ ꓗꓪ ꓪꓴ-ꓢ ꓦ ꓐꓲ ꓞꓹ ꓟ ꓑꓶꓸ ꓓꓴ ꓮ ꓡꓲ ꓗꓪ ꓟꓲꓽ ꓬꓲꓻ ꓥ ꓟꓲ ꓶꓼ ꓤ ꓫꓱꓹ ꓤ ꓙꓳˍ꓾ ꓶꓼ ꓛꓳ ꓫꓱꓹ ꓛꓳ꓾ ꓮ ꓡꓲ ꓠꓲꓹ ꓖꓳꓼ ꓥ ꓟꓲ ꓠꓲꓹ ꓖꓳꓼ ꓧꓪ ꓟꓽ ꓓ꓿ ꓥꓶˍ ꓟ ꓚꓴꓽ ꓬꓲꓹ ꓓꓶ ꓒꓯꓹ ꓢꓲ ꓒꓯꓹ ꓠꓲ ꓖꓳꓼ ꓢꓲ ꓖꓳꓼ ꓠꓲ ꓚꓴꓽ ꓬꓲꓹ ꓓꓶ ꓢꓲ ꓠꓲ ꓐꓱ ꓓꓴꓽ ꓗꓪ ꓠꓬꓲ ꓘꓳꓼ ꓐꓱ ꓩꓴ꓿ ꓳ ꓡꓱ ꓥ ꓟꓲ ꓬꓳ-ꓢꓷ ꓮꓸ ꓔꓳꓸ ꓠꓬ ꓟꓽ ꓫꓵ꓿ ꓐꓱ ꓓꓴꓽ ꓗꓪ ꓛꓲˍ ꓥ ꓟꓲ ꓐꓱ ꓓꓴꓽ ꓔꓯ ꓙꓵꓽ ꓢꓴ ꓧꓳꓽ ꓢꓴ ꓒꓬꓱꓼ ꓡ꓿ ꓪꓴ-ꓢ ꓠꓬ ꓐꓱ ꓓꓴꓽ ꓗꓪ ꓠꓬꓲꓽ ꓘꓳꓼ ꓐꓱ ꓗꓷ ꓠꓬ ꓪꓴ-ꓢ ꓡꓰ ꓒꓴ ꓓꓴ ꓩꓴ ꓡ꓿ ꓬꓲ-ꓙꓲ ꓕꓲ ꓗꓴꓷꓼ ꓡꓱꓸꓼ ꓗꓪ ꓡꓯꓸ ꓖꓶ ꓠꓹ ꓟ ꓪꓴ-ꓢ ꓟꓲ ꓓꓴꓽ ꓚ ꓒꓬꓱ ꓠꓹ ꓟ ꓬꓳ-ꓢꓷ ꓔꓯ ꓥ ꓟꓲ ꓓꓽ ꓠꓬꓲ ꓒ ꓬꓲ ꓪ ꓔꓲ ꓠꓯꓸ ꓗꓪ ꓟꓲ ꓓꓴꓽ ꓙꓳ ꓢꓴ ꓞꓳ ꓐꓳ ꓓꓽ ꓟ ꓒꓬꓱꓼ ꓡ ꓝꓲꓳ꓿ ꓖꓳ ꓠꓬꓲ ꓬꓳ-ꓢꓷ ꓟꓸ ꓟꓲ ꓗꓪ ꓜꓲ ꓜꓲ ꓟꓳ ꓟꓳ ꓣꓳ ꓟꓽ ꓢꓷꓸ ꓥ ꓟꓲ ꓬꓲꓻ ꓧꓳꓽ ꓧꓪ ꓪꓴ-ꓢ ꓟꓲ ꓓꓳꓽ ꓔꓲ ꓡꓯꓸ ꓒꓬꓱꓼ ꓔꓬ ꓥꓳ꓿ ꓬꓲ ꓗꓳ ꓓꓱꓽ ꓗꓪ ꓐꓰ ꓞꓳ ꓫꓱꓽ ꓓꓳ ꓡ ꓟ ꓮꓽ ꓙꓵ ꓥ ꓟꓲ ꓠꓲꓹ ꓔꓱꓹ ꓠꓲꓹ ꓓꓰꓺ ꓟ ꓠꓲꓹ ꓟ ꓢꓲꓽ ꓢꓲꓽ ꓫꓬ ꓫꓬ ꓟ ꓠꓲꓹ ꓟ ꓬꓳ-ꓢꓷ ꓠꓯꓸꓼ ꓗꓪ ꓕꓱ ꓡꓱ ꓐꓲ ꓞꓹ ꓟ ꓥ ꓪ꓿ ꓖꓳ ꓡꓱ ꓠꓬꓲ ꓪꓴ-ꓢ ꓟꓲ ꓬꓲ ꓔꓯ ꓠꓲꓹ ꓠꓵ ꓢꓲ ꓬꓲ ꓠꓬ ꓐꓶꓽ ꓟꓵꓽ ꓗꓪ ꓛꓲ ꓥ ꓟꓲ ꓢꓳ ꓟꓵꓽ ꓗꓪ ꓛꓲ ꓥ ꓟꓲ ꓢꓴ ꓔꓯ ꓙꓵꓽ ꓢꓴ ꓧꓳꓽ ꓢꓴ ꓕꓱ ꓡꓱ ꓫꓵꓽ ꓪꓴ-ꓢ ꓡꓰ ꓒꓬꓱꓼ ꓡ ꓝꓲˍ ꓐꓷ꓿ ꓠꓬꓲꓸ ꓟꓲ ꓟ ꓣꓳ ꓜꓶꓻ ꓣꓳ ꓦꓬꓼ ꓠꓬꓲ ꓗꓪ ꓥ ꓟꓲ ꓕꓲ ꓖ ꓕꓲ ꓖ ꓗꓪ ꓕꓲ ꓟꓵꓽ ꓕꓲ ꓟꓵꓽ ꓗꓪ ꓮꓽ ꓐꓽ ꓮ ꓟ ꓟꓽ ꓔꓬ ꓟ ꓗꓪ ꓟꓽ ꓦ ꓡꓱ ꓢꓴ ꓡꓰ ꓔꓬ ꓟ ꓗꓪ ꓕꓲ ꓖ ꓕꓲ ꓢꓶꓽ ꓤ ꓘꓶꓽ ꓫꓸ ꓟ ꓢꓶꓽ ꓤ ꓡꓰ ꓐꓰ ꓠꓲ ꓡꓳꓻ ꓬꓲꓼ ꓡ ꓥ ꓟꓲ ꓮ ꓗꓪ ꓡꓳꓻ ꓡꓰ ꓡꓳꓻ ꓓꓴˍ ꓠꓴ ꓠꓯꓸꓼ ꓗꓪ ꓙꓳˍ ꓟ ꓢꓯꓼ ꓟꓬ ꓐꓯ ꓘꓶ ꓪꓴ-ꓢ ꓔꓯ ꓙꓳ ꓒꓵꓽˍ ꓟ ꓚꓬꓴˍ ꓟ ꓶꓼ ꓓꓳ ꓫꓱꓹ ꓓꓳ ꓕꓱ ꓟ ꓠꓬ ꓠꓴ ꓗꓪ ꓐꓰ ꓮ ꓜ ꓕꓱ ꓡꓱ ꓐꓳꓽ ꓡ ꓠꓹ ꓟ ꓡꓯꓸ ꓡ ꓠꓹ ꓟ ꓪꓴ-ꓢ ꓠꓲꓹ ꓡꓶꓽ ꓥ꓿ ꓠꓴ ꓕꓱ ꓡꓱ ꓔꓲ ꓡꓯꓸ ꓔꓬ ꓥꓳ꓿ ꓪꓴ-ꓢ ꓔꓯ ꓠꓲꓹ ꓟ ꓟꓽ ꓫꓸ ꓡꓰ ꓝꓲ ꓢꓲꓽ ꓫꓬ ꓟ ꓔꓯ ꓗꓹ ꓟꓽ ꓛꓵꓽ ꓟꓽ ꓗꓷ ꓡꓰ ꓝꓲ ꓪꓴ-ꓢ ꓠꓯꓸꓼ ꓗꓪ ꓕꓱ ꓡꓱ ꓡꓯꓸ ꓔꓬ ꓥꓳ ꓐꓯ ꓠꓬ ꓮ ꓡꓲ ꓶꓻ ꓔꓬ ꓡꓰ ꓔꓬ ꓪꓴ-ꓢ ꓠꓬ ꓠꓴ ꓔꓯ ꓔꓱꓹ ꓔꓱꓹ ꓡꓰ ꓬꓲ ꓔꓯ ꓪꓴ-ꓢ ꓟꓬ ꓢꓶꓽ ꓠꓬ ꓬꓳ-ꓢꓷ ꓐꓱ ꓓꓴ ꓐꓱ ꓥ ꓟꓲ ꓐꓱ ꓓꓴ ꓗꓪ ꓛꓳꓽ ꓢꓲ ꓐꓱ ꓓꓴ ꓐꓰ ꓞꓶꓻ ꓓꓴ ꓩꓴ ꓡ ꓣꓴ ꓓꓴ ꓩꓴ ꓡ ꓟ ꓡꓰ ꓐꓰ ꓣꓳ ꓔꓯ ꓟꓲ ꓕꓱ ꓡꓱ ꓪꓴ-ꓢ ꓡꓰ ꓚꓬꓴ ꓙ ꓢꓲ ꓠꓲ ꓬꓲ ꓟꓶꓽ ꓗꓪ ꓠꓬ ꓢꓲꓹ ꓪꓯꓼ ꓤ ꓐꓰ ꓔ ꓫꓳ ꓤ ꓡꓰ ꓐꓰ ꓣꓳ ꓔꓯˍ ꓟꓲ ꓗꓷ ꓡ ꓝꓲˍ ꓥꓳ꓿ ꓕꓱ ꓟ ꓠꓬ ꓟꓴꓽ ꓖꓪꓽ 92 ꓕꓱ 12 ꓝꓲꓸ ꓗꓪ ꓙꓵꓻ ꓫꓬꓼ ꓢꓴ ꓔꓯ ꓠꓽ ꓢꓲꓹ ꓪꓯꓼ ꓤ ꓐꓰ ꓔ ꓫꓳ ꓤ ꓡꓰ ꓐꓰ ꓪꓴꓽ ꓡ ꓝꓲ ꓙ ꓟꓳ ꓥ꓿ ꓖꓳ ꓡꓱ ꓠꓬꓲ ꓮꓸ ꓔꓳꓸ ꓡꓯꓸ ꓕꓽ ꓢꓲ ꓠꓲ ꓢ-ꓓꓯ ꓔꓯ ꓧꓪꓸ ꓡꓰ ꓓꓻ ꓐꓷ ꓐꓯˍ ꓟ ꓮꓸ ꓔꓳꓸ ꓡꓯꓸ ꓟ ꓠꓬ ꓪꓴ-ꓢ ꓐꓯ ꓘꓶ ꓐꓯˍ ꓟ ꓡꓰ ꓐꓰ ꓠ ꓡꓳꓹ ꓒꓵꓽ ꓛꓳˍ ꓟ ꓥ ꓪ ꓐꓰ ꓢ ꓘꓶꓽ ꓕꓱ ꓗꓪ ꓥ꓿ ꓛꓴꓽ ꓙꓳ ꓢꓴ ꓔꓯ ꓧꓪꓸ ꓡꓰ ꓚꓱꓹ ꓡꓲ ꓚꓱꓹ ꓕꓲ ꓚꓱꓹ ꓐꓵ ꓛꓲ ꓟꓵˍ ꓡꓳ꓿ ꓐꓯ ꓟꓴ ꓫꓬꓹ ꓒ 7 ꓕꓱ 19 ꓝꓲꓸ ꓗꓪ ꓬꓲ ꓪꓽ ꓖꓶ ꓓꓲ ꓣꓳ ꓐꓴ 300 ꓣꓳ ꓔꓯ ꓖꓶ ꓓꓲ ꓣꓳ ꓕꓲ ꓛꓱꓽ ꓗꓪ 100 ꓣꓳ ꓟ ꓐꓵ ꓛꓲ ꓟꓵ ꓡ ꓕꓯ ꓖꓳ ꓢ 200 ꓣꓳ ꓟ ꓙꓲ ꓥ ꓟꓲ ꓐꓵ ꓛꓲ ꓟꓵ ꓖꓶ ꓡ ꓪ ꓐꓯˍ ꓥ꓿ ꓐꓵ ꓛꓲ ꓟꓵ ꓤꓲ ꓘꓴ ꓢꓯꓼ ꓪꓴꓸ ꓠꓬꓲ ꓛꓴꓽ ꓙꓳ ꓢꓴ ꓮ ꓡꓲ ꓖꓳ꓾ ꓛꓴꓽ ꓙꓳ ꓢꓴ ꓟꓯꓹ ꓡꓰ ꓖꓳ꓾ ꓧꓲꓸ ꓡꓰ ꓖꓳ꓾ ꓪꓴꓸ ꓡꓰ ꓖꓳ꓾ ꓬꓲꓼ ꓡꓰ ꓖꓳ ꓢꓲ ꓠꓲ ꓬꓲ ꓢꓴ ꓬꓲ ꓢꓰ ꓡꓯꓽ ꓘꓳ ꓢꓲ ꓠꓲ ꓛꓴꓽ ꓟ-ꓓꓲ-ꓬ ꓡ ꓞꓳ ꓐꓴ ꓔꓯ ꓧꓪꓸ ꓡꓰˍ ꓟ ꓠꓬ ꓐꓵ ꓛꓲ ꓟꓵ ꓢꓯꓼ ꓗꓪ ꓐꓰ ꓥ ꓪ ꓐꓰ ꓢꓷ ꓪ ꓓꓻˍ ꓡꓳ꓿ ꓖꓳ ꓡꓱ ꓠꓬꓲ ꓐꓯ ꓠꓲꓹ ꓫꓵˍ ꓟ ꓕꓱ ꓟ ꓠꓬ ꓬꓲ-ꓢ-ꓬ 43 ꓕꓱ 21 ꓝꓲꓸ ꓗꓪ ꓡꓳꓸ ꓠꓬ ꓕꓯ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲ ꓛꓬ ꓐꓱ ꓶ ꓚꓰꓼ ꓔ ꓟ ꓥ ꓡꓳ꓿ ꓫꓱꓸ ꓖꓶ ꓓꓳꓹ ꓟꓴ ꓟꓬꓱ ꓓꓳꓽ ꓖꓶ ꓪꓴꓸ ꓓꓵ ꓕꓵꓼ ꓕꓱ ꓟ ꓠꓬ ꓕꓲ ꓫꓵꓽ ꓕꓲ ꓥꓳ꓿ ꓫꓱꓸ ꓖꓶˍ ꓟ ꓟꓲ ꓪꓴꓸ ꓓꓵ ꓕꓵꓼˍ ꓥꓳ꓿ ꓓꓳꓹ ꓟꓴˍ ꓟ ꓟꓲ ꓪꓴꓸ ꓓꓵ ꓕꓵꓼˍ ꓥꓳ꓿ ꓪꓴꓸ ꓓꓵ ꓕꓵꓼˍ ꓟ ꓟꓲ ꓖꓳ ꓡꓱ ꓥꓳ꓿ ꓫꓸ ꓟꓴˍ ꓟ ꓟꓲ ꓖꓳ ꓡꓱ ꓥꓳ꓿ ꓕꓱ ꓟ ꓟ ꓬꓲ ꓚꓱꓹ ꓟ ꓠꓬ ꓕꓲ ꓚꓱꓹ ꓗꓪ ꓡ ꓠꓬꓲ ꓫꓵꓽ ꓥ ꓪ꓿ ꓪꓴ-ꓢ ꓔꓯ ꓡꓰ ꓟꓬꓱ ꓓꓳꓽ ꓖꓶ꓾ ꓪꓴ-ꓢ ꓔꓯ ꓡꓰ ꓫꓱꓸ ꓖꓶ꓿ ꓮꓸ ꓫꓵ ꓞꓳ ꓐꓳ ꓓꓽ ꓟ ꓒꓬꓱꓼ ꓡ ꓥ ꓟꓲ꓾ ꓓꓻ ꓒ ꓢꓷꓸ ꓒ ꓒꓬꓱꓼ ꓡ ꓥ ꓟꓲ꓾ ꓪꓽ ꓠꓬꓲ ꓒ ꓒꓬꓱꓼ ꓡ ꓥ ꓟꓲ꓾ ꓪꓴ-ꓢ ꓪꓴꓸ ꓠꓬꓲ ꓥ ꓪ꓿ ꓪꓴ-ꓢ ꓠꓲ ꓥꓪ ꓠꓴꓽ ꓔꓯ ꓦ ꓔꓬ ꓟ ꓢꓯꓼ ꓟꓲꓽ ꓦꓬꓼ ꓙꓲꓽ ꓖꓶ ꓡ ꓟ ꓑꓶꓸ ꓓꓴ ꓬꓲ ꓡꓰ ꓢꓯꓸ ꓔꓬ ꓝꓸ ꓠꓬꓲ ꓥꓪ ꓠꓴꓽ ꓬꓲ ꓔꓯ ꓫꓸ ꓟꓴ꓿ ꓥꓪ ꓠꓴꓽ ꓓꓻˍ ꓟ ꓟꓽ ꓥ꓿ ꓥꓪ ꓠꓴꓽ ꓟꓽ ꓓꓻˍ ꓥ ꓟꓲ ꓪꓴ-ꓢ ꓡꓰ ꓥꓪ ꓠꓴꓽ ꓔꓯ ꓢꓯꓼ ꓪꓽ ꓧꓳꓽ ꓖꓶ ꓢꓲ ꓬꓲ ꓡꓰ ꓥꓪ ꓠꓴꓽ ꓔꓯ ꓛꓵꓽ ꓔꓴ ꓖꓶ ꓡ ꓢꓲ ꓠꓲ ꓕꓱ ꓡꓱ ꓧꓪꓸ ꓧꓪ ꓓꓻ ꓓ ꓮ ꓑꓹ ꓬꓰ ꓟꓽ ꓔꓬ ꓟꓵꓽ ꓗꓪ ꓔꓬ ꓪ ꓡꓰ ꓠꓬꓲ ꓪꓴ-ꓢ ꓔꓯ ꓫꓸ ꓟꓴ ꓐꓰ ꓐꓯ ꓙꓲꓽ ꓙꓳˍ ꓟ ꓥ ꓡꓳ꓿ 2 ꓘꓳ-ꓡꓲ-ꓕꓴ ꓕꓳ ꓶ 9 ꓕꓱ 15 ꓝꓲꓹ ꓗꓪ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓬꓲ ꓔꓯ ꓫꓸ ꓟꓴ ꓐꓰ ꓐꓳ ꓔ ꓡꓳ꓿ ꓥ ꓡꓳ꓿ ꓬꓲꓼ ꓤ ꓠꓬꓲ ꓤ ꓐꓴ ꓖꓳ ꓡꓱ ꓠꓬꓲ ꓛꓴꓽ ꓙꓳ ꓢꓴ ꓔꓯ ꓧꓪꓸ ꓡꓰ ꓚꓱꓹ ꓕꓱ ꓟ ꓬꓲ ꓓꓽ ꓟ ꓗꓷ ꓓꓰ ꓣꓳ ꓦꓬꓼ ꓠꓬꓲ ꓗꓪ ꓔꓳꓹ ꓜꓳꓽ ꓗꓷ ꓟ ꓠꓬ ꓠ ꓡꓳꓹ ꓒꓵꓽ ꓛꓳˍ ꓟ ꓕꓱ ꓟ ꓗꓪ ꓐꓰ ꓧꓪꓸ ꓡꓰˍ ꓐꓷ ꓥ꓿ ꓠꓬꓲꓸ ꓟꓲ ꓠ ꓡꓳꓹ ꓠꓽ ꓟ ꓠꓬ ꓪꓴ-ꓢ ꓐꓯ ꓘꓶ ꓐꓯˍ ꓟ ꓡꓰ ꓐꓰ ꓠ ꓡꓳꓹ ꓠꓽ ꓟ ꓮꓽ ꓘꓶꓹ ꓣꓳ ꓚꓬ ꓥ ꓐꓰ ꓕꓲ ꓘꓶꓽ ꓕꓱ ꓗꓪ ꓥ꓿ ꓠꓬꓲꓽ ꓘꓶꓽ ꓕꓲ ꓘꓶꓽ ꓠꓬ ꓚꓲꓸ ꓛꓬ ꓧꓪꓽ ꓠꓲꓹ ꓡꓶꓽ ꓲ ꓛꓱꓼ ꓩꓴ ꓠ ꓔ꓿ ꓚꓲꓸ ꓛꓬ ꓧꓪꓽ ꓠꓲꓹ ꓡꓶꓽ ꓲ ꓛꓱꓼ ꓩꓴ ꓡꓯꓸˍ ꓟ ꓪꓴ-ꓢ ꓮꓸ ꓔꓳꓸ ꓡꓯꓸ ꓓꓴ ꓟ ꓡꓯꓸ ꓡ ꓝꓲ ꓢ-ꓓꓯ ꓔꓯ ꓧꓪꓸ ꓡꓰ ꓚꓱꓹ ꓒꓬꓱꓼ ꓡꓺꓳ꓿ ꓮꓸ ꓔꓳꓸ ꓡꓯꓸ ꓟ ꓗꓪ ꓐꓰ ꓛꓴꓽ ꓙꓳ ꓢꓴ ꓔꓯ ꓧꓪꓸ ꓡꓰˍ ꓟ ꓟ-ꓓꓲ-ꓬ ꓢꓴ ꓔꓯ ꓧꓪꓸ ꓡꓰˍ ꓟ ꓡꓰ ꓐꓰ ꓠꓬꓲꓸ ꓟꓲ ꓣꓳ ꓥ ꓟꓲ ꓪꓴ-ꓢ ꓐꓯ ꓘꓶ ꓣꓳ ꓠꓲꓹ ꓟ ꓠꓯꓸꓼ ꓗꓪ ꓓꓯꓹ ꓕꓯ ꓪꓴ-ꓢ ꓐꓯ ꓘꓶ ꓠꓬ ꓮꓸ ꓔꓳꓸ ꓡꓯꓸ ꓡ ꓕꓯ ꓢ-ꓓꓯ ꓔꓯ ꓧꓪꓸ ꓡꓰ ꓚꓱꓹ ꓥ꓿ ꓐꓵ ꓛꓲ ꓟꓵ ꓢꓯꓼ ꓗꓪ ꓐꓰ ꓧꓪꓸ ꓡꓰˍ ꓡꓳ꓿ ꓐꓵ ꓛꓲ ꓟꓵ ꓢꓯꓼ ꓐꓯˍ ꓟ ꓠꓬ ꓫꓱꓸ ꓖꓶ ꓢꓯꓼ ꓥ ꓡꓳ꓿ ꓪꓴ-ꓢ ꓔꓯ ꓟꓬꓱ ꓓꓳꓽ ꓖꓶˍ ꓟ ꓬꓲ ꓔꓯ ꓪꓴꓸ ꓓꓵ ꓕꓱˍ ꓟ ꓪꓴ-ꓢ ꓔꓯ ꓠꓲꓹ ꓟ ꓟꓽ ꓫꓸ ꓡꓰ ꓝꓲˍ ꓟ ꓪꓴ-ꓢ ꓔꓯ ꓡꓰ ꓓꓳꓹ ꓟꓴˍ ꓟ ꓟꓴꓽ ꓖꓪ ꓕꓲ ꓦ ꓕꓱ ꓡꓲ ꓝꓲꓸ ꓗꓪ ꓫꓸ ꓟꓴ ꓘꓶꓽ ꓣꓱꓽ ꓢꓲ ꓬꓲ ꓗ ꓘꓶꓽ ꓗꓪ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓔꓲ ꓗꓪ ꓡꓯ ꓐꓯˍ ꓟ ꓡꓰ ꓐꓰ ꓪꓴ-ꓢ ꓔꓯ ꓡꓰ ꓟꓬꓱ ꓓꓳꓽ ꓖꓶ ꓠꓬꓹ ꓕꓯ ꓢ-ꓓꓯ ꓠꓬ ꓫꓱꓸ ꓖꓶ ꓢꓯꓼ ꓑ ꓙꓽˍ ꓠꓬ ꓛꓬꓼ ꓟꓵꓽ ꓠꓬ ꓓꓴ ꓔꓬ꓿ ꓮ ꓠꓯ ꓫꓱꓸ ꓖꓶ ꓢꓯꓼ ꓒꓳ-ꓡꓳˍ ꓐꓰ ꓫꓲ-ꓡ ꓔꓯ ꓒꓲ-ꓡꓲ-ꓒꓲ ꓗꓪ ꓟ ꓐꓱ ꓓꓴꓽ ꓗꓪ ꓐꓱ ꓩꓴ ꓡ ꓕꓯ ꓓꓶꓽ ꓠꓲ ꓔꓲꓸ ꓠꓲ ꓠꓻ ꓓꓴ ꓠꓲ ꓫꓸ ꓠꓯ ꓢꓰꓼ ꓩꓴ ꓠꓹ ꓟ ꓙꓽ ꓖꓶ ꓢꓲ ꓠꓲ ꓕꓲ ꓛꓱꓽ ꓖꓶ ꓟꓯꓼ ꓒ ꓕꓲ ꓣꓳ꓾ ꓕꓲ ꓛꓱꓽ ꓖꓶ ꓟꓯꓼ ꓒ ꓕꓲ ꓣꓳ ꓞꓳꓹ ꓢꓲ ꓠꓲ ꓬꓲ ꓕꓲ ꓫꓵꓻ ꓗꓪ ꓞꓳꓹ ꓡꓴꓽ ꓦ ꓟ ꓡ ꓕ ꓕꓯ ꓦ ꓟ ꓟꓴꓽ ꓖꓪ ꓫꓱꓸ ꓖꓶ ꓐ ꓡ꓿ ꓒꓳ-ꓡꓳˍ ꓐꓰ ꓫꓲ-ꓡ ꓖꓳ ꓡꓱ ꓫꓱꓸ ꓖꓶ ꓔꓬ ꓕꓯ ꓟꓵꓽ ꓓꓵ ꓡ ꓐꓱ ꓓꓴꓽ ꓞꓳꓹ ꓦ ꓟ ꓮꓽ ꓙꓵ ꓒꓶꓻ ꓡꓰ ꓐꓱ ꓓꓴꓽ ꓗꓹ ꓘꓶꓽ ꓒꓴ ꓡ꓿ ꓣꓳ ꓕꓲ ꓫꓵꓽ ꓥꓳ ꓪꓴꓸ ꓗꓪ ꓣꓳ ꓖꓶ ꓪꓴꓸ ꓗꓪ ꓞꓳꓹ ꓗꓪ ꓣꓳ ꓐꓹ ꓚꓰꓼ ꓥꓳ ꓐꓯ ꓥꓳ ꓐꓯ ꓠꓽ ꓠꓲ ꓕꓱ ꓟ ꓥꓳ ꓡꓯ꓿ ꓪꓴ-ꓢ ꓬꓲꓻ ꓙ ꓡꓳ ꓫꓵꓽ ꓥꓳ ꓡꓯ꓿ ꓮꓽ ꓡ ꓠꓲꓹ ꓟꓽ ꓒꓴ ꓡꓳ꓿ ꓔꓶꓹ ꓓꓴ ꓟ ꓡ ꓗꓷ ꓠꓬꓲ ꓢ ꓡꓰ ꓟꓽ ꓒꓴ ꓛꓬ ꓐꓲ ꓗꓴ ꓕꓴ ꓔꓶ ꓠ ꓗꓹ ꓡ ꓐꓷˍ ꓥꓳ꓿ ꓒꓳ-ꓡꓳˍ ꓐꓰ ꓫꓲ-ꓡ ꓠꓬ ꓟꓽ ꓔꓶ ꓚꓬꓼ ꓡꓰ ꓟꓽ ꓚ ꓔꓬ ꓪ꓿ ꓐꓱ ꓓꓴꓽ ꓙꓵꓽ ꓢꓴ ꓠꓬ ꓬꓲ ꓕꓽ ꓣꓴ ꓓꓳ ꓡ ꓢꓲ ꓗꓸ ꓢꓰꓼ ꓠꓹ ꓟ ꓢꓪꓸ ꓖꓶ ꓔ ꓪ꓿ ꓕꓱ ꓠꓬꓲꓽ ꓣꓳ ꓟ ꓡꓲ ꓕꓽ ꓬꓲ ꓫꓵꓽ ꓠꓽ ꓔ ꓥꓳ ꓝꓮꓲ ꓪꓴꓸ ꓡꓰ ꓗꓷ ꓡ ꓕꓽ ꓪꓴꓸ ꓡꓰ ꓕꓽ ꓬꓲ ꓥ ꓠꓴꓽ ꓮ ꓗꓪ ꓡꓰ ꓟꓽ ꓘꓰ ꓬꓰ ꓡꓯ꓾ ꓮꓸ ꓔꓳꓸ ꓟꓬ ꓢꓲ ꓡꓯ ꓥ ꓠꓴꓽ ꓮꓽ ꓙꓵ ꓗꓪ ꓔꓬ ꓥ ꓐꓯ ꓕꓯ ꓥꓪ ꓪꓽ ꓕꓲ ꓦꓲ ꓟ ꓥ ꓟꓲ ꓦ ꓡꓱ ꓢꓴ ꓒꓬꓱꓼ ꓡꓺꓳ꓿ ꓒꓳ-ꓡꓳ ꓢꓲ ꓫꓵꓻ ꓡ ꓔꓷꓹ ꓚꓬ ꓐꓯ ꓡ ꓪꓴ-ꓢ ꓟꓲ ꓓꓳꓽ ꓡꓰ ꓐꓬ ꓖꓴ ꓦ ꓡꓱ ꓢꓴ ꓡꓰ ꓟꓽ ꓙꓳ ꓡ ꓪ꓿ ꓬꓲ ꓪꓽ ꓠꓬ ꓠꓲꓹ ꓪꓴꓽ ꓪꓴꓽ ꓡꓰ ꓪꓴ-ꓢ ꓠꓯꓸꓼ ꓗꓪ ꓔꓬ ꓟ ꓑꓶꓸ ꓓꓴ ꓕꓱ ꓡꓱ ꓔ ꓐꓷ꓿ ꓪꓴꓸ ꓡꓰ ꓠꓬꓲ ꓫꓱꓸ ꓖꓶ ꓢꓯꓼ ꓟ ꓠꓽ ꓐꓱ ꓓꓴꓽ ꓡꓰ ꓒꓴ ꓡ ꓓꓻ ꓫꓵꓽ ꓮꓽ ꓔꓳ ꓫꓵꓽ ꓟꓽ ꓥ ꓟ ꓪꓴꓸ ꓡꓰ ꓠꓬꓲ ꓠꓲꓹ ꓟ ꓬꓲ ꓚꓰ ꓗꓪ ꓐꓰ ꓪꓴ-ꓢ ꓔꓯ ꓫꓱꓸ ꓖꓶ ꓔ ꓠꓽ ꓕꓲ ꓘꓶꓽ ꓫꓱꓸ ꓖꓶ ꓥ ꓟꓲ ꓮꓸ ꓓꓲꓽ ꓪꓽ ꓠꓬꓲ ꓥ꓿ ꓪꓴꓸ ꓡꓰ ꓥ ꓟ ꓑꓶꓸ ꓓꓴ ꓣꓳ ꓥ ꓟꓲ ꓫꓱꓸ ꓖꓶ ꓟ ꓗꓪ ꓐꓰ ꓢ-ꓓꓯ ꓔꓯ ꓧꓪꓸ ꓡꓰ ꓓ ꓐꓯˍ ꓟ ꓗꓪ ꓐꓰ ꓙꓻ ꓡꓯꓽ ꓘꓳ ꓔꓯ ꓛꓴꓽ ꓙꓳ ꓢꓴ ꓢ-ꓓꓯ ꓔꓯ ꓧꓪꓸ ꓡꓰ ꓚꓱꓹ ꓕꓱ ꓟꓬ ꓫꓵꓽ ꓗꓪ ꓐꓰ ꓮꓽ ꓠꓱ ꓗꓪ ꓟ ꓖꓶ ꓓꓰ ꓣꓳˍ ꓐꓰ ꓟ-ꓓꓲ-ꓬ ꓢꓴ ꓓꓶꓽ ꓡꓯꓽ ꓘꓳˍ ꓟ ꓡꓰ ꓐꓰ ꓠꓬꓲꓸ ꓟꓲꓽ ꓘꓴ ꓜꓲ ꓞꓳ ꓐꓴ ꓠꓬ ꓢ-ꓓꓯ ꓐꓰ ꓓꓶꓽ ꓡꓯꓽ ꓘꓳˍ ꓟ ꓗꓪ ꓧꓪꓸ ꓡꓰ ꓚꓱꓹ ꓔꓯ ꓟꓳꓸ ꓕꓱ ꓡꓱ ꓡꓲ ꓘꓶꓽ ꓛꓲ ꓙꓻ ꓡꓯꓽ ꓘꓳˍ ꓕꓯ ꓟꓸ ꓟꓲ ꓕꓱ ꓗꓪ ꓓꓻˍ ꓥꓳ꓿ ꓟꓸ ꓟꓲ ꓐꓱ ꓶ ꓕꓱ ꓗꓪ ꓐꓰ ꓪꓽ ꓘꓴ ꓩꓴ ꓡ ꓥꓳ꓿ ꓐꓹ ꓐ ꓪꓴ-ꓢ ꓐꓯ ꓘꓶꓽ ꓬꓲ ꓢꓲ ꓒꓽ ꓠꓴ ꓔꓯ ꓫꓸ ꓟꓴ꓿ ꓥꓪ ꓠꓴꓽ ꓠꓬ ꓬꓲ ꓜꓲꓼ ꓐꓰ ꓧꓪꓸ ꓛꓲꓽ ꓢꓲ ꓠꓬꓲ ꓮ ꓡꓲ ꓐꓰ ꓛꓴꓽ ꓙꓳ ꓢꓴ ꓔꓯ ꓧꓪꓸ ꓡꓰˍ ꓟ ꓟꓸ ꓟꓲ ꓕꓱ ꓟ ꓔꓯ ꓚꓵꓸ ꓦ ꓢꓲ ꓠꓲ ꓟꓲ ꓠꓯ ꓗꓪ ꓢꓯꓸ ꓔꓬ ꓕꓯ ꓥꓪ ꓠꓴꓽ ꓔꓯ ꓓꓶꓽ ꓡꓯꓽ ꓘꓳ ꓡ ꓟ ꓠꓬ ꓢ-ꓓꓯ ꓥ ꓡꓳ꓿ ꓛꓴꓽ ꓙꓳ ꓢꓴ ꓠꓲꓹ ꓖꓳꓼˍ ꓟ ꓛꓴꓽ ꓙꓳ ꓢꓴ ꓥ ꓡꓳ꓿ ꓟꓴꓽ ꓗꓪ ꓦꓲ ꓗꓪ ꓟꓽ ꓛꓲ ꓠꓹ ꓟ ꓥꓪ ꓠꓴꓽ ꓔꓯ ꓣꓴ ꓞꓰꓻ ꓢꓴ ꓠꓬ ꓢ-ꓓꓯ ꓥ ꓡꓳ꓿ ꓕꓱ ꓟ ꓔꓯ ꓧꓪꓸ ꓡꓰ ꓐ ꓡ ꓠꓹ ꓟ ꓥꓪ ꓠꓴꓽ ꓮ ꓡꓲ ꓬꓰ ꓠ ꓗꓹ ꓟ ꓬꓲ ꓫꓵꓹ ꓬꓲ ꓙꓲ ꓟ ꓥꓪ ꓠꓴꓽ ꓕꓱ ꓡꓱ ꓢꓳ ꓗꓷˍ ꓟ ꓐꓰ ꓕꓲ ꓡꓰ ꓕꓲ ꓫꓵꓽ ꓡꓰ ꓕꓲ ꓫꓵꓽ ꓚꓵꓸ ꓔ ꓢꓲ ꓠꓲ ꓟꓲ ꓠꓯ ꓢꓯꓸ ꓔꓬ ꓔ ꓑꓳꓸ ꓢꓯꓼ ꓙꓳ ꓙꓳ ꓢꓯꓸ ꓔꓬ ꓐ ꓡ ꓠꓹ ꓟ ꓠꓴˍ ꓟꓲ ꓥꓪ ꓠꓴꓽˍ ꓐꓰ ꓔꓬ ꓢꓲ ꓥꓪ ꓠꓴꓽ ꓔꓯ ꓬꓰ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿